ꓧꓶꓸ ꓕꓯ ꓓꓽ ꓥꓪ ꓠꓴꓽ ꓔꓳꓹ ꓜꓳꓽ ꓛꓲ ꓕꓲ ꓫꓵꓽ ꓚ ꓟꓸ ꓖꓪ ꓠꓲ ꓟꓴꓽ ꓖꓪ ꓕꓲ ꓚꓱꓹ ꓓꓵꓽ ꓣꓳ ꓫꓵꓽ꓿ ꓟꓴꓽ ꓖꓪ ꓕꓲ ꓚꓱꓹ ꓟ ꓠꓽ ꓠꓲ ꓡꓲ ꓢꓴ ꓫꓵꓽ ꓔꓯ ꓠꓲꓹ ꓠꓵ ꓫꓵꓽ ꓔꓯ ꓗꓳꓹ ꓙꓲꓽ ꓙꓳ ꓢꓲ ꓠꓲ ꓬꓲ ꓟꓸ ꓟꓲꓽ ꓟ ꓪꓴꓸ ꓡꓰ ꓐꓳ ꓔꓳꓸ ꓫꓵꓽ ꓖꓪ ꓔꓳꓸ ꓫꓵꓽ ꓟꓴꓽ ꓖꓪ ꓕꓲ ꓚꓱꓹ ꓥꓳ꓿ ꓖꓳ ꓟ ꓔꓯ ꓢꓯꓸ ꓐꓬꓱꓽ ꓔꓷꓹ ꓠꓹ ꓟ ꓠꓽ ꓠꓲ ꓣꓳ ꓡꓲ ꓢꓴ ꓫꓵꓽ ꓟꓽ ꓥꓳ ꓫꓵꓽ ꓔꓲ ꓣꓳ ꓗꓳ ꓓꓱꓽ ꓖꓶ ꓒꓬꓱꓽ ꓖꓶ ꓐꓬꓱꓽ ꓫꓵꓽ ꓔꓲ ꓣꓳ ꓔꓯ ꓥꓪ ꓢꓲ ꓠꓲ ꓪꓴꓸ ꓡꓰ ꓓꓵꓽ꓿ ꓬꓲ ꓠꓽ ꓠꓲ ꓫꓸ ꓟꓳ ꓐꓯ ꓓꓴ ꓟ ꓪꓴꓸ ꓔꓶ ꓓꓰꓽ ꓕꓱ ꓘꓳ ꓔ ꓮꓽ ꓘꓶꓸ ꓕꓱ ꓟꓽ ꓘꓳ ꓔ ꓮ ꓗꓪ ꓙꓬ ꓪꓴꓸ ꓡꓰ ꓐꓯ ꓓꓴ ꓟ ꓡꓰ ꓐꓯ ꓘꓳ ꓔ ꓠꓯ꓿ ꓪ ꓔꓯ ꓬꓲ ꓔꓯ ꓠꓽ ꓠꓲ ꓥꓪ ꓠꓽ ꓠꓲ ꓗꓷ-ꓟ-ꓣ ꓟ ꓠꓲ ꓗꓷ-ꓟ-ꓣ-ꓟꓯ ꓠꓯ ꓟ ꓠꓲ ꓓꓻ ꓪꓴꓸ ꓡꓰ ꓪ ꓔꓯ ꓢꓯꓸ ꓐꓬꓱꓽ ꓟꓴꓽ ꓖꓪ ꓕꓱ ꓟ ꓔꓯ ꓗꓪ ꓫꓵꓽ ꓞꓳ ꓟ ꓬꓲ ꓫꓵꓽ ꓫꓴ ꓔꓲ ꓣꓳ ꓠꓬ ꓔꓯ ꓬꓲ ꓠꓲ ꓘꓳ ꓠꓬ ꓠꓯ ꓪ ꓔꓯ ꓞꓳ ꓘꓹ ꓕꓲ ꓘꓹ ꓗꓪ ꓖꓲ ꓢꓲ ꓓꓵꓽ ꓔ ꓠꓲ ꓞꓳ ꓘꓹ ꓕꓲ ꓘꓹ ꓗꓪ ꓓꓵꓽ ꓐꓯ ꓞꓳ ꓗꓹ ꓟ ꓗꓪ ꓛꓲ ꓔ ꓠꓲ ꓟꓽ ꓦ ꓟ ꓧꓶ ꓡꓶ ꓧꓶ ꓡꓶ ꓤꓰ ꓡ ꓧꓶ ꓡꓶ ꓧꓶ ꓡꓶ ꓤꓰ ꓡ ꓢꓲ ꓠꓲ ꓕꓲ ꓡꓰ ꓙꓲ ꓔꓲ ꓟꓽ ꓔꓲ ꓑꓲ ꓦꓴ ꓛꓲ ꓕꓲ ꓗ ꓗꓪ ꓕꓲ ꓡꓰ ꓦ ꓔꓲ ꓠꓬꓲ ꓫꓵ ꓦ ꓔꓲ ꓠꓬ ꓔ ꓬꓲ ꓠꓽ ꓠꓲ ꓖꓪ ꓓꓴ ꓐꓯ ꓞꓲ ꓟ ꓡꓲ ꓢꓴ ꓐꓯ ꓞꓲ ꓟ ꓟꓴ ꓓꓳ ꓘꓪ ꓚꓬꓴ ꓡꓰ ꓕꓲ ꓚꓬꓴ ꓖꓪ ꓦ ꓠꓲ ꓟ ꓠꓲ ꓕꓲ ꓚꓬꓴ ꓖꓪ ꓦ ꓪ ꓔ ꓬꓲ ꓖꓶ ꓬꓲ ꓐ ꓓꓳ ꓢꓲ ꓡꓰ ꓪꓴꓸ ꓡꓰ ꓥ ꓓꓳ ꓫꓸ ꓪ ꓕꓲ ꓧꓳ ꓠꓬꓲ ꓮ ꓑ ꓡꓰ ꓗꓪ ꓗꓪ ꓓꓵꓽ ꓕꓽ ꓜꓳꓽ ꓠ ꓗꓪ ꓓꓵꓽ ꓜꓳꓽ ꓠ ꓢꓴ ꓡꓰ ꓖꓪ ꓙꓱ ꓧꓳ ꓞꓲ ꓠꓲ ꓕꓲ ꓠꓽ ꓔ ꓟ ꓦ ꓟ ꓓꓯ ꓠꓽ ꓣꓳ ꓓꓯ ꓠꓯ ꓡ ꓕꓲ ꓑ ꓠꓽ ꓓꓵꓽ ꓡꓰ ꓐꓯ ꓢꓲ ꓕꓲ ꓡꓰ ꓶꓻ ꓓꓽ ꓡ ꓙꓽ ꓖꓶ ꓢꓲ ꓠꓲ ꓖꓪ ꓖꓳ ꓢ ꓓꓵꓽ ꓟ ꓗꓪ ꓕꓲ ꓡꓰ ꓙꓬ ꓔ ꓗꓳꓸ ꓢ ꓚꓳ ꓠꓲ ꓤ ꓠꓱ ꓕꓲ ꓣꓳ ꓠꓲ ꓕꓲ ꓕꓱ ꓕꓲ ꓕꓱ ꓔꓯ ꓡ ꓕꓲ ꓕꓱ ꓔꓯ ꓡ ꓢꓲ ꓠꓲ ꓗꓪ ꓠꓲ ꓠ ꓖꓴ ꓢꓶꓽ ꓤ ꓢꓶꓽ ꓢꓶꓽ ꓤ ꓪꓴꓸ ꓡꓰ ꓠꓲ ꓤ ꓓꓴ ꓕꓲ ꓕꓱ ꓑ ꓐꓲ ꓗꓷ ꓦ ꓐ ꓪꓴꓸ ꓢꓲ ꓠꓲ ꓕꓲ ꓑ ꓡꓲ ꓢꓴ ꓐꓯ ꓞꓲ ꓖꓪ ꓢꓴ ꓟ ꓔꓯ ꓥ ꓜꓴ ꓡꓲ ꓢꓴ ꓐꓯ ꓞꓲ ꓟ ꓖꓪ ꓔꓯ ꓡꓲ ꓢꓴ ꓐꓯ ꓞꓲ ꓖꓪ ꓢꓴ ꓟ ꓔꓯ ꓔ ꓛꓲ ꓔꓳ ꓔꓯ ꓡ ꓢꓲ ꓮ ꓬꓹ ꓠꓲ ꓠꓴ ꓔꓯ ꓦ ꓠꓴ ꓔꓯ ꓖꓴ ꓔꓯ ꓢꓲ ꓡꓯ ꓘꓪ ꓡꓳ ꓫꓬ ꓐꓯ ꓗꓳꓸ ꓢ ꓠꓲ ꓞꓳ ꓟꓳ ꓗꓳꓸ ꓗꓳꓸ ꓔꓲ ꓣꓳ ꓠꓬꓲ ꓮ ꓤ ꓟ ꓠꓲ ꓥ ꓡꓲ ꓑ ꓠꓴ ꓐꓱ ꓶ ꓟ ꓣꓳ ꓫꓵꓽ ꓔꓯ ꓮ ꓘꓶꓸ ꓢꓯꓼ ꓕꓴ ꓟ ꓮ ꓘꓶꓸ ꓛꓲ ꓔꓴ ꓟ ꓐꓯ ꓞꓲ ꓗꓳꓸ ꓚ ꓗꓳꓸ ꓢ ꓙꓳ ꓘꓴ ꓮ ꓘꓶꓸ ꓜꓳꓽ ꓟ ꓮ ꓘꓶꓸ ꓢꓯꓼ ꓪ ꓪ ꓟ ꓐꓯ ꓪ ꓔꓯ ꓬꓲ ꓠꓲ ꓗꓷ ꓫꓸ ꓟꓴ ꓐꓯ ꓢꓲ ꓣꓳ ꓩꓴ ꓣꓳ ꓔ ꓟꓴꓽ ꓖꓪ ꓟ ꓕꓲ ꓡꓰ ꓓꓵꓽ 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 ꓓꓳ ꓓꓵꓽ ꓓꓳ ꓡ ꓡ ꓕꓽ ꓠꓲ ꓥ ꓜꓲ ꓠꓽ ꓠꓲ ꓕꓲ ꓟ ꓠꓽ ꓠꓲ ꓢꓷꓸ ꓢꓷ ꓕꓲ ꓗꓪ ꓠꓲ ꓕꓲ ꓕꓲ ꓕꓱ ꓜꓽ ꓓꓴ ꓖꓳ ꓡ ꓓꓴ ꓟ ꓠꓲ ꓠꓴ ꓔꓯ ꓖꓳ ꓡꓳ ꓫꓵ ꓟ ꓥ꓿ ꓬꓲ ꓚ ꓐꓯ ꓔ ꓥ ꓠꓴ ꓡꓲ ꓢꓴ ꓫꓵ ꓔꓯ ꓖꓳ ꓡꓳ ꓢꓲ ꓥ꓿ ꓪꓴꓸ ꓖꓶ ꓠꓴ ꓡꓲ ꓢꓴ ꓐꓯ ꓢꓲ ꓖꓪ ꓑꓶꓸ ꓓꓴ ꓠꓴ ꓔꓯ ꓡꓲ ꓢꓴ ꓮ ꓙꓽ ꓟ ꓢꓲ ꓠꓲ ꓕꓲ ꓡꓰ ꓖꓳ ꓡꓳ ꓫꓵ ꓥ ꓑꓶꓸ ꓓꓴ ꓕꓲ ꓐꓶ ꓟ ꓠꓽ ꓥ ꓜꓴ ꓔꓯ ꓖꓳ ꓡꓯ ꓐꓯ ꓧꓳ꓿ ꓟꓽ ꓥ ꓬꓲ ꓠꓬ ꓟꓽ ꓥ ꓙꓳ ꓬꓲ ꓠꓲ ꓖꓶ ꓡꓲ ꓚ ꓔꓯ ꓟ ꓠꓽ ꓥ ꓔꓯ ꓠꓴ ꓮꓽ ꓙꓵ ꓠꓬ ꓟ ꓗꓪ ꓔꓳ ꓕꓲ ꓡꓲ ꓡ ꓢꓲ ꓤ ꓠꓴ ꓟ ꓠꓲ ꓖꓳ ꓡꓳ ꓫꓵꓽ ꓥ ꓑꓶꓸ ꓓꓴ ꓮꓸ ꓫꓵ ꓬꓲ ꓟꓸ ꓟꓲ ꓗꓪ ꓙꓳ ꓖꓳ ꓡꓰ ꓖꓳ ꓡ ꓮ ꓡꓲ ꓔ ꓢꓲ ꓖꓳ ꓡꓰ ꓖꓳ ꓡ ꓥ ꓔꓯ ꓥ ꓐꓱ ꓬꓰ ꓠꓯ ꓮ ꓓꓽ ꓮ ꓑ ꓡ ꓪꓴꓸ ꓡꓰ ꓔꓳ ꓧꓳ ꓔꓳ ꓧꓳ ꓢ ꓬꓲ ꓢꓲ ꓠꓲ ꓓꓰꓽ ꓧꓳ ꓢꓲ ꓠꓲ ꓮ ꓑ ꓬꓲ ꓔꓯ ꓖꓶ ꓕꓲ ꓐꓱ ꓖꓳ ꓥ ꓠꓴ ꓖꓶ ꓕꓲ ꓐꓱ ꓤ ꓪꓴꓸ ꓡꓰ ꓬꓲ ꓗꓷ ꓪ ꓐꓯ ꓓꓴ ꓟ ꓠꓯ ꓮ ꓓꓽ ꓠꓬꓲꓸ ꓠꓬꓲ ꓓꓻ ꓓꓶ ꓣꓳ ꓞꓳ ꓟꓳ ꓐꓴ ꓠꓽ ꓠꓲ ꓤ ꓠꓱ ꓐꓴ ꓐꓰ ꓫꓵꓽ ꓔꓯ ꓫꓵꓽ ꓟꓲ ꓗꓪ ꓬꓰ ꓢꓴ ꓔꓯ ꓡꓲ ꓢꓴ ꓐꓯ ꓞꓲ ꓖꓪ ꓝꓲ ꓟꓵ ꓢꓯꓼ ꓐ ꓞꓳ ꓟꓳ ꓐꓴ ꓠꓲ ꓟ ꓗꓪ ꓡꓲ ꓢꓴ ꓐꓯ ꓞꓲ ꓖꓪ ꓖꓼ ꓠꓲ ꓪꓴꓸ ꓡꓰ ꓡꓲ ꓢꓴ ꓥꓳ ꓡꓲ ꓓꓴꓽ ꓙꓽ ꓬꓰ ꓐ ꓔꓯ ꓗꓹ ꓕꓲ ꓧꓶꓸ ꓟ ꓣꓳ ꓖꓶ ꓠꓲ ꓡꓲ ꓢꓴ ꓐꓯ ꓞꓲ ꓖꓪ ꓖꓼ ꓠꓲ ꓡꓲ ꓢꓴ ꓥꓳ ꓓꓴꓽ ꓙꓽ ꓢꓲ ꓠꓲ ꓪ ꓠꓴ ꓟꓽ ꓠꓳ ꓗꓴꓷ ꓗꓪ ꓧꓶꓸ ꓔꓯ ꓤ ꓟꓶ ꓡꓯꓸ ꓕꓲ ꓜꓴ ꓪꓴꓸ ꓡꓰ ꓮ ꓪꓴꓸ ꓡꓰ ꓙꓲ ꓙꓲ ꓡꓯꓼ ꓐꓯ ꓕꓲ ꓐꓱ ꓗ ꓠꓲ ꓙꓲ ꓙꓲ ꓘꓳ ꓣꓴ ꓠꓲ ꓬꓰ ꓢꓲ ꓠꓲ ꓡꓲ ꓢꓴ ꓐꓯ ꓞꓲ ꓙꓳ ꓖꓳ ꓕꓲ ꓜꓴ ꓟꓳ ꓢꓲ ꓠꓲ ꓧꓪ ꓧꓪ ꓢꓲ ꓡꓲ ꓢꓴ ꓥꓳ ꓕꓱ ꓕꓽ ꓡꓲ ꓢꓴ ꓟꓽ ꓥ ꓐ ꓪ ꓕꓽ ꓮ ꓑ ꓮ ꓬꓽ ꓞꓳ ꓟꓳ ꓐꓴ ꓔꓯ ꓕꓲ ꓘꓶꓽ ꓤ ꓢꓯꓼ ꓖꓶ ꓠꓲꓹ ꓫꓵ ꓠꓴ ꓠꓲ ꓡꓲ ꓢꓴ ꓐꓯ ꓞꓲ ꓦ ꓖꓪ ꓖꓼ ꓠꓲ ꓡꓲ ꓢꓴ ꓟꓽ ꓗꓹ ꓪ ꓟꓶ ꓠꓽ ꓠꓲ ꓪ ꓟ ꓕꓲ ꓘꓶꓽ ꓠꓬꓲ ꓘꓶꓽ ꓕꓲ ꓘꓶꓽ ꓠꓽ ꓠꓲ ꓪꓴ-ꓢ ꓞꓳ ꓟꓳ ꓐꓴ ꓠꓽ ꓠꓲ ꓫꓵꓽ ꓟꓲ ꓗꓪ ꓬꓰ ꓢꓴ ꓐꓴ ꓡꓲ ꓢꓴ ꓐꓯ ꓞꓲ ꓖꓪ ꓝꓲ ꓠꓲꓹ ꓫꓵ ꓐ ꓠꓬꓲꓸ ꓠꓬꓲ ꓣꓳ ꓠꓽ ꓠꓲ ꓡꓲ ꓢꓴ ꓐꓯ ꓞꓲ ꓡꓲ ꓢꓴ ꓫꓵꓽ ꓔꓯ ꓗꓳꓸ ꓙꓲ ꓙꓳ ꓢꓲ ꓖꓪ ꓙꓰ ꓧꓳ ꓠ ꓗꓷ ꓡꓰ ꓠꓲ ꓡꓲ ꓢꓴ ꓐꓯ ꓞꓲ ꓬꓲ ꓚꓵ ꓟ ꓟꓽ ꓖꓪ ꓙꓰ ꓡ ꓦꓴ ꓓꓽ ꓡꓰ ꓠꓲ ꓮ ꓔꓳ ꓔꓳ ꓡꓲ ꓢꓴ ꓐꓯ ꓡ ꓦꓴ ꓡꓰ ꓟꓽ ꓥ ꓪꓴꓸ ꓡꓰ ꓫꓵꓽ ꓪꓴꓸ ꓗꓷ ꓪꓴꓸ ꓡꓰ ꓗꓷ ꓬꓰ ꓪ ꓠꓯ ꓠꓲ ꓬꓲ ꓚꓵ ꓟ ꓟꓽ ꓗꓹ ꓬꓰ ꓪ ꓠꓯ ꓪꓴꓸ ꓕꓽ ꓠꓽ ꓠꓲ ꓣꓳ ꓠꓽ ꓠꓲ ꓕꓱ ꓕꓲ ꓑꓹ ꓡꓰ ꓠꓲ ꓥ ꓡꓰ ꓡꓰ ꓐꓯ ꓠꓬꓹ ꓕꓽ ꓡꓰ ꓠꓲ ꓡꓲ ꓢꓴ ꓫꓵꓽ ꓟꓸ ꓟꓲ ꓚ ꓠꓬꓲ ꓠꓲ ꓡꓲ ꓢꓴ ꓐꓯ ꓞꓲ ꓖꓪ ꓟꓽ ꓖꓰ ꓣꓳ ꓕꓱ ꓕꓲ ꓡꓰ ꓗꓷ ꓠꓬꓲ ꓪ ꓠꓯ ꓠꓲ ꓪꓴꓸ ꓡꓰ ꓗꓷ ꓕꓲ ꓑꓹ ꓠꓲ ꓥ ꓠꓲ ꓕꓲ ꓑꓹ ꓟꓲ ꓒ ꓠꓽ ꓬꓲ ꓒ ꓕꓲ ꓡꓰ ꓙꓲ ꓙꓳ ꓔ ꓑꓳ ꓥꓪ ꓚ ꓓꓵꓽ ꓙ ꓛꓲ ꓡ ꓟ ꓥꓪ ꓔꓳꓹ ꓜꓳꓽ ꓟ ꓗꓪ ꓚꓳ ꓠꓲ ꓫꓵꓽ ꓐꓱ ꓶ ꓕꓲ ꓡꓰ ꓢꓯꓼ ꓖꓶ ꓫꓵꓽ ꓥ ꓪ ꓟ ꓑꓶꓸ ꓓꓴ ꓠꓴ ꓮ ꓡꓲ ꓗꓪ ꓙꓰ ꓚꓪ ꓡꓰ ꓠꓲ ꓠꓲꓹ ꓠꓹ ꓟ ꓮ ꓐ ꓟ ꓠꓬꓲ ꓤ ꓠꓬꓲ ꓟ ꓮꓽ ꓙꓵ ꓢꓴ ꓠꓯ ꓤ ꓠꓴ ꓮꓽ ꓙꓵ ꓡꓲ ꓢꓴ ꓐꓯ ꓞꓲ ꓟ ꓪꓴꓸ ꓡꓰ ꓖꓪ ꓓꓴ ꓕꓱ ꓟ ꓠꓲ ꓣꓳ ꓫꓵꓽ ꓔꓯ ꓠꓴ ꓮ ꓐ ꓠꓴ ꓮ ꓐꓶ ꓮ ꓐꓯ ꓓꓽ ꓠꓴ ꓚ ꓚꓳ ꓟꓳꓸ ꓠꓬꓹ ꓟ ꓕꓲ ꓢꓲ ꓠꓴ ꓔꓯ ꓖꓶ ꓡꓲ ꓢꓴ ꓫꓵꓽ ꓠꓲꓹ ꓠꓴ ꓢꓴ ꓔꓲ ꓮ ꓐꓶ ꓮ ꓐꓯ ꓠꓴ ꓟ ꓢꓷꓸ ꓢꓲ ꓠꓲ ꓡꓲ ꓢꓴ ꓫꓵꓽ ꓥ ꓐꓶ ꓮ ꓐꓯ ꓠꓴ ꓢꓷꓸ ꓓꓽ ꓠꓲ ꓠꓴ ꓔꓯ ꓜꓽ ꓓꓴ ꓥ ꓮꓸ ꓫꓵ ꓥ ꓕꓱ ꓡꓱ ꓖꓶ ꓠꓲꓹ ꓫꓵ ꓫꓵ ꓖꓶ ꓠꓬꓹ ꓐꓶ ꓥ ꓟ ꓥꓪ ꓑꓶꓸ ꓓꓴ ꓕꓱ ꓟ ꓔꓯ ꓖꓶ ꓧꓪꓸ ꓛꓲ ꓡꓯ ꓬꓲ ꓫꓵꓽ ꓬꓲ ꓫꓵꓽ ꓮ ꓡꓲ ꓮ ꓡꓲ ꓬꓰ ꓢꓲ ꓠꓲ ꓮ ꓡꓲ ꓮ ꓡꓲ ꓮꓽ ꓘꓶꓸ ꓖꓪꓽ ꓔꓯ ꓡꓳ ꓠꓲ ꓮ ꓡꓲ ꓮ ꓡꓲ ꓗꓷ ꓖꓪꓽ ꓔꓯ ꓡꓳ꓿ ꓪꓴꓸ ꓡꓰ ꓖꓶ ꓠꓲ ꓕꓱ ꓟ ꓗꓪ ꓚꓳ ꓠꓲ ꓖꓶ ꓛꓳꓽ ꓟꓽ ꓙꓲ ꓠ ꓗꓪ ꓛꓲ ꓔꓲ ꓠꓽ ꓠꓲ ꓟꓽ ꓗꓷ ꓠ ꓞꓳ ꓟꓳꓽ ꓐꓲ ꓞꓳ ꓡꓯꓸ ꓐꓴ ꓓꓶꓽ ꓦꓬꓼ ꓠꓬꓲ ꓗꓪ ꓠꓬꓲꓽ ꓘꓳꓸ ꓚ ꓗꓪ ꓡꓰ ꓮꓽ ꓘꓶꓸ ꓓꓰ ꓠꓽ ꓠꓲ ꓛꓳꓽ ꓟꓽ ꓙꓲ ꓗꓪ ꓛꓲ ꓟꓽ ꓗꓷ ꓠꓹ ꓟ ꓖꓪꓽ ꓫꓵꓽ ꓔꓯ ꓖꓶ ꓙ ꓟꓳ ꓢꓲ ꓠꓲ ꓣꓳ ꓫꓵꓽ ꓔꓯ ꓣꓳ ꓠꓲꓹ ꓠꓹ ꓟ ꓖꓪꓽ ꓫꓵꓽ ꓗꓪ ꓚꓳꓸ ꓠꓲ ꓖꓶ ꓡꓰ ꓟꓳꓸ ꓖꓶ ꓓꓴ ꓬꓰ ꓡꓯ꓿ ꓣꓳ ꓫꓵꓽ ꓐꓯ ꓢꓲ ꓣꓳ ꓖꓪ ꓟ ꓠꓽ ꓠꓲ ꓣꓳ ꓐꓱ ꓶ ꓔꓲ ꓙꓲ ꓖꓴ ꓙꓳ ꓫꓬꓼ ꓐꓷˍ ꓐꓯ ꓓꓴ ꓟ ꓠꓲ ꓳ ꓘꓰ꓿